ꓟ-ꓕꓲ ꓕꓳ ꓶ 20 ꓕꓱ 1 ꓞꓲ ꓗꓪ ꓐꓰ 16 ꓞꓲ ꓗꓪ ꓛꓲ ꓢꓲ ꓫꓬ ꓕꓳ ꓞꓲ ꓐꓰ ꓣꓳ ꓠꓬꓲ ꓠꓬꓲ ꓕꓲ ꓠꓬꓲ ꓡꓱ ꓐꓱ ꓶ ꓓꓳꓽ ꓙ ꓔꓱꓹ ꓕꓽ ꓠꓬꓲ ꓓꓳ ꓬꓲ ꓡꓯ꓿ ꓠꓬꓲ ꓠꓬꓲ ꓟ ꓢꓲ ꓫꓬ ꓕꓳ ꓶ ꓞꓲ ꓗꓪ ꓠꓬ ꓛꓲ ꓡꓱ ꓐꓱ ꓗꓪ ꓟꓬꓱ ꓬꓲ ꓠꓹ ꓟ ꓦ ꓟꓲ ꓢꓲ ꓒ ꓡꓰ ꓪꓽ ꓢ ꓧꓪ ꓟ ꓬꓲ ꓔꓲ ꓥꓳ ꓥ ꓡꓳ꓿ ꓖꓳ ꓟ ꓡꓰ ꓐꓰ ꓪꓽ ꓢ ꓐꓴ ꓠꓬ ꓟꓬꓱ ꓬꓲ ꓪꓴꓸ ꓔꓴ ꓟ ꓬꓲ ꓙꓵ ꓟ ꓪ ꓥ ꓟꓲ ꓪꓽ ꓒꓴ ꓕꓲ ꓪꓽ ꓡꓰ ꓪ ꓟ ꓚꓱ ꓥ ꓡꓳ꓿ ꓣꓳ ꓟꓲ ꓠꓲ ꓡ ꓞꓳ ꓮ ꓙꓵ ꓠꓬ ꓢꓯꓼ ꓕꓳ ꓶ ꓧꓶ ꓢꓲ ꓟꓬꓱ ꓬꓲ ꓤ ꓔꓬ ꓢꓲ ꓠꓬꓲ ꓟꓬꓱ ꓬꓰ ꓟ ꓬꓲ ꓙꓲ ꓘꓴ ꓗꓪ ꓬꓲ ꓙꓲ ꓔꓯ ꓟ ꓠꓬꓲ ꓠ ꓠꓹ ꓪ ꓡ ꓟ ꓪꓽ ꓒꓴ ꓔꓯ ꓡꓰ ꓥꓳ ꓡꓳ ꓢꓲ ꓢꓯꓼ ꓕꓳ ꓬꓲ ꓔꓬ ꓟ ꓥ ꓡꓳ꓿ ꓔꓲ ꓧꓪ ꓧꓪ ꓟꓬꓱ ꓔꓴ ꓡꓰ ꓠꓬ ꓪꓽ ꓒꓴ ꓮ ꓘꓶ ꓟ ꓪꓳ ꓫꓵ ꓫꓸ ꓟꓳ ꓘꓶ ꓟꓲ ꓟ ꓫꓸ ꓕꓱ ꓡꓳ ꓫꓵ ꓕꓱ ꓡꓱ ꓫꓵ ꓟ ꓞꓲ ꓬꓲ ꓙꓲ ꓞꓲ ꓡꓲ ꓢꓲ ꓟꓬꓱ ꓬꓲ ꓡ ꓢꓲ ꓠꓬꓲ ꓪꓽ ꓒꓴ ꓟꓬꓽ ꓠꓬꓲ ꓪ ꓟ ꓬꓲ ꓪꓽ ꓔꓯ ꓫꓸ ꓟꓳ ꓘꓶ ꓫꓸ ꓕꓱ ꓟ ꓥ ꓟꓲ ꓓꓳ ꓣꓳ ꓠꓬꓲ ꓡ ꓥꓳ꓿ ꓕꓱ ꓟ ꓠꓬ ꓣꓳ ꓠꓲꓹ ꓟ ꓗꓪ ꓟ ꓔꓱꓹ ꓐꓰ ꓓꓳꓽ ꓙ ꓗꓪ ꓡꓳ꓿ ꓣꓳ ꓢꓰꓽ ꓔꓬ ꓟ ꓢꓲ ꓠꓬ ꓕꓱ ꓡꓱ ꓥ ꓡ꓿ ꓕꓲ ꓧꓪ ꓧꓪ ꓣꓳ ꓬꓲ ꓐ ꓡ ꓟ ꓢꓰꓼ ꓪ ꓔꓯ ꓥ ꓟꓲ ꓠꓯꓸ ꓐꓯ ꓢꓴ ꓠꓯꓸ ꓗꓪ ꓥ ꓟꓲ ꓙꓳˍ ꓟ ꓥꓳ ꓡꓳ ꓓꓴ ꓠꓬ ꓣꓳ ꓠꓯꓸ ꓗꓪ ꓡ ꓟ ꓗꓹ ꓛꓲ ꓓꓴ ꓔꓯ ꓐꓬ ꓡꓰ ꓝꓲˍ ꓡꓳ꓿ ꓖꓳ ꓟ ꓐꓶ ꓓꓴ ꓠꓬꓲ ꓠꓬꓲ ꓢꓲ ꓫꓬ ꓕꓳ ꓗꓪ ꓠꓬ ꓠꓯꓸ ꓐꓯ ꓕꓲ ꓣꓳ ꓠꓬ ꓪꓽ ꓒꓴ ꓟꓬꓽ ꓠꓬꓲ ꓪ ꓔꓯ ꓠꓲꓹ ꓟ ꓐꓬ ꓡꓰ ꓓꓴ ꓗꓷ ꓡꓰˍ ꓥꓳ꓿ ꓣꓳ ꓠꓬ ꓣꓳ ꓕꓲ ꓦꓲ ꓡ ꓢꓴ ꓐꓴ ꓐꓱ ꓶ ꓠꓯꓸ ꓐꓯ ꓢꓴ ꓐꓱ ꓶ ꓟꓬꓽ ꓠꓬꓲ ꓙꓽ ꓟ ꓔꓯ ꓬꓰ ꓖꓶ ꓓꓳ ꓡꓰꓳ ꓐꓯˍ ꓟ ꓔꓯ ꓟꓲ ꓡꓰ ꓗꓪ ꓡꓳ꓿ ꓪꓴ-ꓢ ꓠꓬ ꓕꓱ ꓡꓱ ꓬꓰˍ ꓟ ꓟꓬꓱꓽ ꓗꓪ ꓐꓰ ꓢꓯꓼ ꓪꓰ ꓢꓲ ꓢꓶ ꓔꓯ ꓟꓬꓽ ꓡ ꓓꓴ ꓔꓯ ꓓꓳꓽ ꓙ ꓗꓴꓸ ꓠꓹ ꓟ ꓠꓲꓹ ꓡꓶꓽ ꓙꓳˍ ꓡꓳ꓿ ꓣꓳ ꓐꓰ ꓫꓱꓽˍ ꓟ ꓪꓽ ꓒꓴ ꓔꓯ ꓪꓽ ꓟꓶˍ ꓟ ꓡꓰ ꓐꓰ ꓠꓱꓸ ꓐꓯꓼ ꓟꓽ ꓣꓱꓽ ꓬꓰˍ ꓟ ꓔꓯ ꓓꓳꓽ ꓙ ꓟꓬꓽ ꓓꓴ ꓟꓽ ꓙꓳ ꓠꓹ ꓟ ꓐꓰ ꓔ ꓡꓳ꓿ ꓠꓱꓸ ꓐꓯꓼ ꓢꓴ ꓙꓱ ꓔꓯ ꓟꓲ ꓘꓳ ꓣꓴ ꓢꓲ ꓠꓬꓲ ꓣꓳ ꓪꓽ ꓟꓶˍ ꓟ ꓪꓽ ꓒꓴ ꓐꓱ ꓶ ꓫꓸ ꓟꓳ ꓗꓴꓸ ꓠꓹ ꓟ ꓢꓯꓼ ꓕꓳ ꓓꓴ ꓬꓲ ꓡꓯꓸ ꓐꓰ ꓠꓬꓲ ꓠꓬꓲ ꓟ ꓢꓲ ꓫꓬ ꓓꓳ ꓢꓲ ꓗꓪ ꓐꓰ ꓔꓱꓹ ꓕꓽ ꓖꓴ ꓩꓴ ꓡ ꓥꓳ꓿